ꓬꓰ-ꓢꓴ ꓡꓰ ꓢꓲ-ꓟꓴ ꓒꓲ-ꓕꓱ ꓔꓯ ꓬꓳ-ꓦ ꓬꓲ ꓮ ꓐꓲ ꓢꓲ-ꓟꓴ ꓕꓱ ꓟꓬ ꓟ ꓓꓯꓽ ꓢꓲ ꓠꓴ ꓥꓪ ꓔꓯ ꓠꓲꓹ ꓠꓵˍ ꓡ ꓐꓯˍ ꓡꓳ꓿ ꓬꓲ ꓡꓰ ꓥ ꓡꓳ꓿ ꓢꓲ ꓒꓽꓳ꓾ ꓥꓪ ꓠꓴ ꓔꓯ ꓙꓽ ꓟ ꓠꓴ ꓢꓷꓸˍ ꓡꓳ꓿ ꓬꓰ-ꓢꓴ ꓡꓰ ꓬꓲ ꓔꓯ ꓥꓪ ꓮ ꓣꓳ ꓤ ꓐꓴ ꓔꓯ ꓚꓸ ꓖꓶ ꓐꓯˍ ꓡꓳ꓿ ꓬꓳ-ꓦ ꓕꓶ 21 ꓕꓱ 15 ꓝꓲꓸ ꓗꓪ ꓐꓳ ꓔ ꓟ ꓥ ꓡꓳ꓿ ꓢꓲ ꓒꓽ ꓬꓰ-ꓢꓴ ꓠꓬ ꓝꓲ ꓓꓴ ꓒꓲ-ꓕꓱ ꓔꓯ ꓕꓱ ꓟꓬ ꓟ ꓓꓯꓽ ꓢꓲ ꓥꓪ ꓔꓯ ꓠꓲꓹ ꓠꓵˍ ꓡ ꓐꓰ ꓝꓲ ꓓꓴ ꓒꓲ-ꓕꓱ ꓔꓯ ꓠ ꓠꓬꓲˍ ꓕꓯ ꓝꓲ ꓓꓴ ꓒꓲ-ꓕꓱ ꓠꓬ ꓥꓪ ꓠꓴ ꓔꓯ ꓠꓲꓹ ꓠꓵˍ ꓟ ꓚꓽ ꓟ ꓠꓴ ꓢꓷꓸˍ ꓡꓳ ꓐꓰ ꓕꓱ ꓡꓰ ꓒꓳꓹ ꓖꓶˍ ꓟ ꓥ ꓡꓳ꓿ ꓢꓲ ꓒꓽ ꓬꓰ-ꓢꓴ ꓡꓰ ꓕꓱ ꓡꓰ ꓢ ꓧꓪꓹ ꓠ ꓠꓬꓲ ꓗꓷ ꓕꓯ ꓝꓲ ꓓꓴ ꓒꓲ-ꓕꓱ ꓠꓬ ꓬꓲ ꓚꓵ ꓚꓵ ꓢꓲ ꓒꓽ ꓬꓰ-ꓢꓴ ꓔꓯ ꓠꓲꓹ ꓠꓵˍ ꓟ ꓚꓱꓹ ꓐꓯ ꓗꓷꓳ꓿ ꓮ ꓡꓲ ꓪꓴꓸ ꓠꓬꓲ ꓢꓲ ꓒꓽ ꓬꓰ-ꓢꓴ ꓡꓰ ꓕꓱ ꓡꓰ ꓠ ꓠꓬꓲˍ ꓥ ꓐꓯ ꓠꓬ ꓬꓲ ꓔꓯ ꓚꓵ ꓚꓵ ꓠꓵˍ ꓟ ꓚꓽ ꓟꓽ ꓚꓽ ꓟ ꓝꓲ ꓓꓴ ꓒꓲ-ꓕꓱ ꓔꓯ ꓜꓽ ꓠꓬꓲˍ ꓟ ꓥ ꓡꓳ꓿ ꓮ ꓡꓲꓳ ꓐꓯ ꓠꓬ ꓬꓲ ꓠꓬ ꓝꓲ ꓓꓴ ꓒꓲ-ꓕꓱ ꓔꓯ ꓘꓴ ꓞꓳ ꓬꓲ ꓓꓵ ꓣꓱꓽ ꓢꓴ ꓗꓷ ꓠꓲꓹ ꓫꓵˍ ꓟ ꓪꓴꓸ ꓠꓬꓲ ꓠꓲ ꓥ ꓡꓳ꓿ ꓖꓳ ꓡꓱ ꓢꓲ ꓠꓬꓲ ꓢꓲ ꓒꓽ ꓬꓰ-ꓢꓴ ꓠꓬ ꓝꓲ ꓓꓴ ꓒꓲ-ꓕꓱ ꓔꓯ ꓘꓴ ꓞꓳ ꓬꓲ ꓓꓵ ꓣꓱꓽ ꓢꓴ ꓕꓱ ꓡꓰ ꓗꓷ ꓔ ꓟ ꓥ ꓡꓳ꓿ ꓖꓳ ꓡꓱ ꓥ ꓟꓲ ꓝꓲ ꓓꓴ ꓒꓲ-ꓕꓱ ꓚꓰꓼ ꓔꓯ ꓣꓳ ꓛꓳꓽ ꓠꓬꓲ ꓠꓬ ꓬꓲ ꓠꓬ ꓢꓲ ꓒꓽ ꓬꓰ-ꓢꓴ ꓔꓯ ꓟꓽ ꓣꓷꓠꓸ ꓟ ꓢ ꓧꓪ ꓗꓷ ꓡꓰˍ ꓟ ꓙꓳˍ ꓟ ꓔꓯ ꓡꓳꓸ ꓟꓳˍ ꓡꓳ꓿ ꓥꓪ ꓬꓲ ꓔꓯ ꓟꓽ ꓢꓷꓸ ꓐꓰ ꓕꓱ ꓡꓰ ꓢ ꓧꓪ ꓢꓲ ꓒꓽ ꓬꓰ-ꓢꓴ ꓔꓯ ꓬꓲ ꓕꓱ ꓡꓰ ꓐꓯˍ ꓟ ꓙꓳˍ ꓡꓳ꓿ ꓖꓳ ꓡꓱ ꓥ ꓟꓲ ꓝꓲ ꓓꓴ ꓒꓲ-ꓕꓱ ꓠꓬ ꓬꓲ ꓓꓵꓽ ꓙꓽ ꓛꓲ ꓡ ꓢꓲ ꓠꓲꓹ ꓟ ꓒꓳꓹ ꓡꓰ ꓡ ꓢꓲ ꓠꓬꓲ ꓢꓲ ꓒꓽ ꓬꓰ-ꓢꓴ ꓠꓯꓸꓼ ꓗꓪ ꓡꓽ ꓡ ꓡꓳ꓿ ꓬꓲ ꓢꓲ ꓒꓽ ꓬꓰ-ꓢꓴ ꓔꓯ ꓝꓴꓲ ꓣꓷꓠꓸ ꓔ ꓡꓳ꓿ ꓖꓳ ꓟ ꓪꓴꓸ ꓠꓬꓲ ꓠꓲ ꓢꓲ ꓒꓽ ꓬꓰ-ꓢꓴ ꓠꓬ ꓬꓲ ꓔꓯ ꓘꓳꓽ ꓣꓴ ꓢꓲ ꓠꓬꓲ ꓬꓲ ꓔꓯ ꓘꓴ ꓞꓳ ꓬꓲ ꓓꓵ ꓣꓱꓽ ꓢꓴ ꓕꓱ ꓡꓰ ꓗꓷ ꓟ ꓥꓳ꓿ ꓕꓱ ꓕꓲ ꓘꓴꓸ ꓗꓪ ꓝꓲ ꓓꓴ ꓒꓲ-ꓕꓱ ꓚꓱꓹ ꓔꓯ ꓣꓳ ꓛꓳꓽ ꓠꓬꓲ ꓠꓬ ꓣꓳ ꓮ ꓟꓬ ꓛꓰꓻ ꓥꓳꓽ ꓡꓰˍ ꓥ ꓟꓲ ꓪꓴ-ꓢ ꓠꓯꓸꓼ ꓗꓪ ꓡꓽ ꓡ ꓠꓹ ꓟ ꓬꓴꓻ ꓚꓰˍ ꓡꓳ꓿ ꓕꓱ ꓡꓰ ꓡꓽ ꓡ ꓢꓲ ꓠꓲ ꓢꓲ ꓒꓽ ꓬꓰ-ꓢꓴ ꓔꓯ ꓖꓶ ꓬꓲꓼ ꓢꓴ ꓔꓱꓹˍ ꓟ ꓠꓲꓹ ꓟ ꓙꓳ ꓢꓴ ꓔꓯ ꓠꓴꓽˍ ꓟ ꓠꓲꓹ ꓟ ꓙꓳ ꓢꓴ ꓔꓯ ꓪꓴ-ꓢ ꓠꓬ ꓘꓳ ꓣꓴ ꓐ ꓡ ꓟ ꓔꓯ ꓢꓷꓸ ꓡꓰ ꓝꓲˍ ꓟ ꓥꓳ꓿ ꓖꓳ ꓡꓱ ꓠꓬꓲ ꓣꓳ ꓥ ꓟꓲ ꓝꓲ ꓓꓴ ꓒꓲ-ꓕꓱ ꓡꓰ ꓐꓰ ꓥꓳꓽ ꓡꓰꓳ ꓫꓵꓽ ꓙꓳ ꓡ ꓐꓷˍ ꓥꓳ꓿ ꓖꓳ ꓡꓱ ꓥ ꓟꓲ ꓪꓴ-ꓢ ꓠꓯꓸꓼ ꓗꓪ ꓡꓽ ꓡ ꓓꓴ ꓬꓰ ꓠꓹ ꓟ ꓮ ꓕꓯ ꓥ ꓟꓲ ꓓꓵꓽ ꓙꓽ ꓔ ꓓꓴ ꓬꓰ ꓡꓯ꓿ ꓪꓴ-ꓢ ꓠꓬ ꓣꓳ ꓔꓯ ꓮ ꓕꓯ ꓥ ꓟꓲ ꓘꓳ ꓣꓴ ꓔꓬ ꓡꓳ꓿ ꓝꓲ ꓓꓴ ꓒꓲ-ꓕꓱ ꓔꓯ ꓢꓲ ꓒꓽ ꓬꓰ-ꓢꓴ ꓡꓰ ꓠ ꓠꓬꓲˍ ꓟ ꓡꓰ ꓐꓰ ꓕꓱ ꓡꓰ ꓠꓬꓲꓸ ꓠꓬꓲ ꓠꓴ ꓔꓯ ꓠ ꓠꓬꓲ ꓔꓬ ꓡꓳ꓿ ꓕꓱ ꓟꓬ ꓟ ꓕꓲ ꓢꓲ ꓠꓴ ꓥꓪ ꓔꓯ ꓠꓲꓹ ꓠꓵˍ ꓡ ꓐꓰ ꓠꓴ ꓔꓯ ꓥ ꓟꓲ ꓠꓬꓲꓸ ꓠꓬꓲ ꓢꓲ ꓒꓽ ꓬꓰ-ꓢꓴ ꓠ ꓠꓬꓲ ꓔꓬ ꓡꓳ꓿ ꓠꓴ ꓮ ꓡꓲ ꓢꓷꓸ ꓧꓳꓹ ꓖꓶ ꓓꓴ ꓥ꓿ ꓢꓲ ꓒꓽ ꓬꓰ-ꓢꓴ ꓔꓯ ꓠꓴ ꓚꓵ ꓚꓵ ꓠꓲꓹ ꓠꓵˍ ꓡ꓿ ꓢꓲ ꓒꓽ ꓬꓰ-ꓢꓴ ꓔꓯ ꓠꓴ ꓚꓵ ꓚꓵ ꓠꓲꓹ ꓠꓵˍ ꓟ ꓠꓴ ꓮꓸ ꓫꓵ ꓟꓸ ꓖꓶ ꓐ ꓡꓯ꓿ ꓪꓽ ꓘꓴ ꓦꓲ ꓗꓪ ꓮ ꓕꓯ ꓥ ꓟꓲ ꓙꓬ ꓡ꓿ ꓪꓴ-ꓢ ꓠꓲꓹ ꓡꓶꓽ ꓔꓯ ꓮ ꓕꓯ ꓥ ꓟꓲ ꓚꓳˍ ꓡ꓿ ꓣꓳ ꓓꓵꓽ ꓙ ꓠꓬꓲ ꓓꓴ ꓬꓰ ꓡꓯ꓿